ꓧꓪ ꓧꓪ ꓕꓲ ꓓꓵꓽ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲ ꓗꓪ ꓠꓬ ꓗ ꓟꓽ ꓓꓰ ꓪꓴꓸ ꓔ ꓪꓴꓸ ꓗꓪ ꓚꓳ ꓬꓰ-ꓢ-ꓡꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓓꓴ ꓠꓻ ꓐ 666 ꓚꓱꓹ ꓔꓯ ꓐꓯ ꓟꓸ ꓖꓶ ꓡꓯ꓿ ꓕꓱ ꓟ ꓠꓬ ꓚꓵ ꓚꓵ ꓬꓲ ꓟꓶꓽ ꓗꓪ ꓒꓬꓱꓼ ꓡ ꓠꓹ ꓟ ꓚꓱꓹ ꓥ ꓡ ꓐꓰ ꓠ ꓠꓬꓲ ꓔ ꓡꓳ꓿ ꓖꓳ ꓟ ꓡꓰ ꓟꓽ ꓞꓲ ꓗꓴ-ꓪꓲ ꓠꓻ ꓫꓵꓽ ꓥ ꓟꓲ ꓓꓳꓹ ꓠꓻ ꓐ 666 ꓥ ꓡꓳ ꓐꓰ ꓕꓱ ꓡꓱ ꓐꓯ ꓔ ꓡꓳ꓿ ꓕꓱ ꓟ ꓚꓱꓹ ꓔꓯ ꓚ ꓥ ꓟꓽ ꓚ ꓥ ꓐꓯ ꓟꓸ ꓖꓶ ꓡꓯ ꓐꓰ ꓕꓱ ꓡꓱ ꓐꓯˍ ꓡꓳ꓿ ꓓꓳꓹ ꓠꓻ ꓐ 666 ꓚꓱꓹ ꓔꓯ ꓟꓳꓸ ꓟꓳꓸ ꓖꓶ ꓓꓴ ꓕꓳ ꓶ ꓞꓲ ꓢ ꓕꓱ 11 ꓝꓲꓸ ꓗꓪ ꓐꓰ 18 ꓝꓲꓸ ꓗꓪ ꓐꓯ ꓔ ꓟ ꓙꓳˍ ꓡꓳ꓿ ꓕꓱ ꓟ ꓠꓬ ꓮꓸ ꓫꓵ ꓔꓯ ꓐꓯ ꓠꓲꓹ ꓫꓵˍ ꓥ ꓐꓯˍ ꓠꓬ ꓙꓲ-ꓢꓴ ꓔꓯ ꓔꓳꓹ ꓒ ꓖꓳ ꓕꓲ ꓣꓳ ꓟ ꓔꓯ ꓐꓯ ꓠꓲꓹ ꓫꓵˍ ꓟ ꓥ ꓪ꓿ 1 ꓬꓳ-ꓦ 1 ꓕꓱ 18 ꓝꓲꓸ ꓗꓪ ꓮ ꓡꓲ ꓐꓯ ꓔ ꓥ ꓐꓯˍ ꓠꓬ ꓤ ꓠꓱ ꓤ ꓐꓴ ꓮ ꓟꓶ ꓠꓽ ꓡꓳꓹ ꓬꓰ ꓝꓲꓸ ꓥ ꓡꓳ꓿ ꓙꓲ-ꓢꓴ ꓔꓯ ꓔꓳꓹ ꓒ ꓖꓳ ꓕꓲ ꓣꓳ ꓡ ꓥꓴ ꓐꓰ ꓠꓴ ꓪꓽ ꓑ ꓙꓽ ꓗꓷ ꓟ ꓡꓰ ꓐꓰ ꓮ ꓟꓶ ꓡꓰ ꓙꓲ-ꓢꓴ ꓔꓯ ꓔꓳꓹ ꓢꓴ ꓮꓽ ꓟꓬꓹ ꓓꓳ ꓡ ꓠꓬꓲ ꓡꓳꓹ ꓬꓰ ꓝꓲꓸ ꓥ ꓟ ꓣꓳ ꓢꓷꓸˍ ꓡꓳ ꓐꓰ ꓕꓱ ꓡꓱ ꓐꓯˍ ꓡꓳ꓿ ꓙꓲ-ꓢꓴ ꓔꓯ ꓔꓳꓹ ꓢꓴ ꓐꓯˍ ꓟ ꓔꓯ ꓧꓪꓽ ꓒꓴ ꓫꓵꓼ ꓥꓳ ꓡꓰ ꓮꓠ-ꓔꓲ-ꓘ-ꓣꓲ-ꓢ ꓐꓯˍ ꓟ ꓥ ꓪ꓿ ꓐꓯ ꓟꓴ ꓢꓷꓸˍ ꓟ ꓠꓬ ꓢꓲ ꓒꓽ ꓬꓰ-ꓢꓴ ꓡꓰ ꓐꓰ ꓑꓲ ꓢꓶ ꓗꓶꓸ ꓢꓲ ꓠꓬꓲ ꓡ ꓢꓴ ꓔꓯ ꓐꓯ ꓠꓲꓹ ꓫꓵˍ ꓟ ꓥ ꓪ꓿ ꓥꓪ ꓠꓬ ꓢꓲ ꓒꓽ ꓬꓰ-ꓢꓴ ꓥꓴ ꓐꓯ ꓢꓷꓸ ꓡ ꓢꓴ ꓖꓳ ꓕꓲ ꓣꓳ ꓔꓯ ꓐꓯ ꓠꓲꓹ ꓫꓵˍ ꓟ ꓥ ꓪ꓿ ꓣꓳ ꓠꓬ ꓢꓲ ꓒꓽ ꓬꓰ-ꓢꓴ ꓚꓵ ꓚꓵ ꓢꓳꓼ ꓢꓷꓸ ꓬꓲ ꓐꓯ ꓘꓶꓽ ꓔꓯ ꓠ ꓠꓹ ꓢꓷꓸ ꓛꓳˍ ꓠꓬ ꓬꓲ ꓟꓶꓽ ꓗꓪ ꓚꓱꓹ ꓙˍ ꓟ ꓣꓱꓽ ꓛꓰ ꓟꓽ ꓑꓯꓹ ꓟꓶ꓿ ꓛꓬꓽ ꓟꓵꓽ ꓗꓪ ꓛꓲ ꓡꓰˍ ꓟ ꓠꓲꓽ ꓪꓸ ꓔꓲ ꓢ-ꓓꓯ ꓡꓯꓼ ꓒꓯꓹ ꓗꓪ ꓛꓲ ꓬꓰˍ ꓟ ꓔꓯ ꓐꓯ ꓠꓲꓹ ꓫꓵˍ ꓟ ꓥ ꓪ꓿ ꓖꓳ ꓟ ꓪꓴꓸ ꓠꓬꓲ ꓠꓲ ꓓꓳꓽ ꓪꓴ ꓠꓻ ꓐ 666 ꓐꓯˍ ꓟ ꓠꓬ ꓢꓲ ꓒꓽ ꓬꓰ-ꓢꓴ ꓔꓯ ꓔꓳꓹ ꓢꓴ ꓖꓳ ꓕꓲ ꓣꓳ ꓔꓯ ꓐꓯ ꓠꓲꓹ ꓫꓵˍ ꓟ ꓥ ꓪ꓿ ꓕꓱ ꓡꓱ ꓢꓲ ꓒꓽ ꓬꓰ-ꓢꓴ ꓔꓯ ꓔꓳꓹ ꓢꓴ ꓠꓬ ꓠꓬꓲꓸ ꓠꓬꓲ ꓕꓲ ꓙꓵꓹ ꓗꓪ ꓡꓰ ꓟꓽ ꓞꓲ ꓗꓶꓸ ꓕꓯ ꓝꓲ ꓓꓴ ꓐꓴ ꓞꓶꓽ ꓗꓪ ꓥ ꓟꓲ ꓮꓽ ꓟꓬꓹ ꓙꓳˍ ꓟ ꓔꓯ ꓡꓳꓸ ꓟꓳꓻ ꓪ ꓓꓽ ꓡꓳ꓿ ꓐꓯ ꓟꓴ ꓢꓷꓸˍ ꓟ ꓠꓬ ꓞꓳ ꓤ ꓔꓯ ꓗꓶꓸ ꓢꓲ ꓛꓬꓽ ꓟꓵꓽ ꓗꓪ ꓛꓲ ꓡꓰ ꓝꓲˍ ꓢꓴ ꓔꓯ ꓐꓯˍ ꓟ ꓥ ꓪ꓿ ꓕꓱ ꓟ ꓓꓳꓽ ꓪꓴ ꓠꓬ ꓮ ꓡꓲꓳ ꓫꓵꓽ ꓥ ꓐꓯˍ ꓠꓬ ꓪꓴ-ꓢ ꓡꓰ ꓐꓰ ꓢ ꓣꓳ ꓔꓯ ꓗꓳꓹ ꓓꓵ ꓐꓯˍ ꓟ ꓙꓳ ꓢꓲ ꓐꓹ ꓐ ꓤ ꓔꓲ ꓢꓲꓽ ꓫꓬ ꓟ ꓦ ꓢꓯꓼ ꓪ ꓡꓰ ꓐꓰ ꓟꓲ ꓠꓯ ꓗꓪ ꓬꓲꓼ ꓡ ꓓꓴ ꓥꓳ ꓐꓯˍ ꓟ ꓥ ꓐꓷ꓿ ꓕꓱ ꓕꓲ ꓗꓳꓸ ꓗꓪ ꓢ ꓣꓳ ꓕꓲ ꓗꓳꓹ ꓓꓵ ꓐꓯˍ ꓟ ꓠꓯꓸꓼ ꓗꓪ ꓠꓲꓽ ꓪꓸ ꓔꓲ ꓠꓬ ꓐꓹ ꓐ ꓪꓴ-ꓢ ꓡꓰ ꓐꓰ ꓓꓽ ꓪꓴꓸ ꓕꓲ ꓣꓳ ꓔꓬ ꓢꓲ ꓓꓽ ꓪꓴꓸ ꓕꓲ ꓣꓳ ꓠꓬ ꓟꓽ ꓓ ꓢꓯꓼ ꓙꓳ ꓖꓴ ꓡꓰˍ ꓟ ꓥ ꓢꓲ ꓠꓬꓲ ꓖꓳ ꓟ ꓓꓽ ꓪꓴꓸ ꓕꓲ ꓣꓳ ꓢꓯꓼ ꓙꓳ ꓪꓽ ꓠꓬꓲˍ ꓟ ꓔꓯ ꓠꓬꓲꓽ ꓣꓳ ꓕꓲ ꓣꓳ ꓠꓬ ꓣꓱꓽ ꓢꓲ ꓬꓲ ꓠꓬ ꓢ ꓣꓳ ꓕꓲ ꓣꓳ ꓐꓯˍ ꓟ ꓢꓲ ꓒꓽ ꓬꓰ-ꓢꓴ ꓔꓯ ꓔꓳꓹ ꓢꓴ ꓐꓯˍ ꓟ ꓞꓳ ꓗꓶꓸ ꓒ ꓢꓲ ꓒꓽ ꓬꓰ-ꓢꓴ ꓡꓰ ꓐꓰ ꓑꓲꓸ ꓢꓴ ꓖꓳ ꓕꓲ ꓣꓳ ꓐꓱ ꓶ ꓬꓲ ꓠꓬ ꓟꓬꓱꓽ ꓬꓰ ꓡ ꓥꓳ꓿ ꓢꓲꓽ ꓫꓬ ꓟ ꓦ ꓟꓬꓱꓽ ꓬꓰˍ ꓟ ꓡꓰ ꓐꓰ ꓕꓲ ꓡꓰ ꓬꓰ ꓡ ꓥꓳ꓿ ꓖꓳ ꓡꓱ ꓢꓲ ꓠꓬꓲ ꓢꓲ ꓒꓽ ꓬꓰ-ꓢꓴ ꓔꓯ ꓔꓳꓹ ꓢꓴ ꓖꓳ ꓕꓲ ꓣꓳ ꓔꓯ ꓠ ꓠꓹ ꓠꓹ ꓟ ꓟꓽ ꓠ ꓠꓹ ꓠꓬ ꓐꓬꓱ ꓡꓰˍ ꓥꓳ ꓐꓰ ꓕꓱ ꓡꓱ ꓐꓯ ꓡ ꓟ ꓙꓳ ꓡ ꓓꓴ ꓥꓳ ꓐꓰ ꓕꓱ ꓡꓱ ꓐꓯˍ ꓡꓳ꓿ ꓟꓽ ꓠ ꓠꓹ ꓢꓴ ꓔꓯ ꓠꓬ ꓢꓰꓼ ꓩꓴ ꓓꓴ ꓥꓳ ꓐꓬꓱ ꓡꓰ ꓝꓲ ꓓꓴ ꓥꓳ ꓐꓯ ꓢꓲ ꓠꓲ ꓚꓳꓹ ꓔ ꓟ ꓥ ꓕ ꓑꓳꓸ ꓔꓯ ꓐꓯˍ ꓟ ꓥ ꓪ꓿ ꓖꓳ ꓡꓱ ꓠꓬꓲ ꓠꓬꓲꓸ ꓠꓬꓲ ꓣꓳꓽ ꓓꓵꓽ ꓙꓽ ꓠꓬꓲ ꓔ ꓟ ꓠꓬ ꓟꓴ ꓗꓪ ꓗꓴꓷꓼ ꓠꓶꓽ ꓡꓳ꓿ ꓧꓶꓽ ꓧꓶꓽ ꓒꓳꓹ ꓡꓰ ꓟꓽ ꓥ ꓠꓬ ꓛꓲꓽ ꓟꓵꓽ ꓗꓪ ꓛꓲ ꓡꓰ ꓓꓴ ꓥꓳ ꓐꓯˍ ꓟ ꓞꓳ ꓤ ꓔꓯ ꓙꓳꓺ ꓡꓰ ꓠ ꓐꓯ ꓢꓴ ꓖꓳ ꓟ ꓥ ꓟꓲ ꓢꓲ ꓒꓽ ꓬꓰ-ꓢꓴ ꓔꓯ ꓔꓳꓹ ꓢꓴ ꓐꓯˍ ꓟ ꓗꓶꓸ ꓢꓴ ꓖꓳ ꓕꓲ ꓣꓳˍ ꓡꓰ ꓐꓰ ꓐꓯˍ ꓟ ꓥ ꓪ꓿ ꓖꓳ ꓡꓱ ꓠꓬꓲ ꓞꓳ ꓤ ꓔꓯ ꓙꓳꓺ ꓡꓰ ꓠ ꓬꓰ ꓢꓴ ꓖꓳ ꓟ ꓥ ꓟꓲ ꓢꓲ ꓒꓽ ꓬꓰ-ꓢꓴ ꓔꓯ ꓔꓳꓹ ꓢꓴ ꓗꓶꓸ ꓢꓴ ꓖꓳ ꓟ ꓡꓰ ꓐꓰ ꓕꓲ ꓡꓰ ꓥ ꓡꓳ꓿ ꓕꓲ ꓐꓱ ꓠꓬ ꓠꓴ ꓟꓽ ꓒꓳꓹ ꓡꓰ ꓡ ꓥꓳ ꓐꓯ ꓠꓬ ꓠꓴ ꓠꓬ ꓛꓲꓽ ꓟꓵꓽ ꓗꓪ ꓛꓲ ꓓꓴ ꓥꓳ꓿ ꓧꓶꓽ ꓧꓶꓽ ꓒꓳꓹ ꓡꓰ ꓡꓯ꓾ ꓧꓶꓽ ꓧꓶꓽ ꓦ ꓡꓱ ꓡꓯ꓾ ꓧꓶꓽ ꓧꓶꓽ ꓒꓳꓹ ꓡꓰ ꓡꓯ꓾ ꓧꓶꓽ ꓧꓶꓽ ꓦ ꓡꓱ ꓡꓯ ꓕꓱ ꓡꓱ ꓐꓯˍ ꓡꓳ꓿ ꓚꓵ ꓚꓵ ꓐꓯˍ ꓠꓬ ꓪꓴ-ꓢ ꓠꓬ ꓞꓳ ꓤ ꓔꓯ ꓙꓳꓺ ꓡꓰ ꓠꓹ ꓟ ꓟꓽ ꓥ꓿ ꓪꓴ-ꓢ ꓟꓲ ꓠꓯ ꓞꓳ ꓤ ꓐꓰ ꓕꓲ ꓪꓺꓼ ꓣꓳꓽ ꓠꓯꓸꓼ ꓗꓪ ꓔꓬ ꓠꓬ ꓢꓲ ꓡꓲ ꓟ ꓟꓶ ꓡ ꓓꓴ ꓥꓳ꓿ ꓖꓳ ꓟ ꓪꓴꓸ ꓠꓬꓲ ꓠꓯ ꓢꓲ ꓒꓽ ꓬꓰ-ꓢꓴ ꓡꓰ ꓮ ꓡꓲ ꓐꓯˍ ꓥ ꓐꓯˍ ꓠꓬ ꓬꓲ ꓡꓰ ꓟꓸ ꓘꓶꓽ ꓡ ꓟ ꓪꓽ ꓘꓴ ꓘꓶꓽ ꓗꓪ ꓠꓴ ꓗꓴꓷꓼ ꓛꓲ ꓐ ꓡ ꓝꓲ ꓐꓰ ꓕꓱ ꓡꓱ ꓐꓯˍ ꓡꓳ꓿ ꓐꓯ ꓟꓴ ꓢꓷꓸˍ ꓟ ꓠꓬ ꓟꓲ ꓠꓯ ꓗꓪ ꓪꓴ-ꓢ ꓗꓴꓷꓼ ꓛꓲ ꓡ ꓠꓹ ꓟ ꓐꓯˍ ꓟ ꓥ ꓪ꓿ ꓪꓴ-ꓢ ꓗꓴꓷꓼ ꓛꓲ ꓡ ꓠꓹ ꓟ ꓐꓯˍ ꓟ ꓠꓬ ꓟꓬꓽ ꓠꓬꓲ ꓐꓶꓸ ꓠꓬꓲ ꓬꓲ ꓟꓶꓽ ꓕꓲ ꓠꓬꓲ ꓗꓪ ꓢꓲ ꓒꓽ ꓬꓰ-ꓢꓴ ꓠꓬꓲꓽ ꓧꓪꓹ ꓕꓲ ꓧꓪꓹ ꓛꓲ ꓡ ꓟ ꓔꓯ ꓟꓬꓽ ꓠꓬꓲ ꓐꓯ ꓠꓲꓹ ꓫꓵˍ ꓟ ꓥ ꓪ꓿ ꓖꓳ ꓡꓱ ꓥ ꓟꓲ ꓖꓳ ꓟ ꓠꓬ ꓙꓳꓺ ꓓꓴ ꓟꓽ ꓥ꓿ ꓣꓳꓽ ꓔꓯ ꓢꓲ ꓡꓲ ꓟ ꓖꓶ ꓡ ꓓꓴ ꓥꓳ꓿ ꓐꓯ ꓟꓴ ꓢꓷꓸˍ ꓟ ꓠꓬ ꓪꓴ-ꓢ ꓠꓬ ꓢꓲ ꓡꓲ ꓟ ꓖꓶ ꓢꓴ ꓥ ꓡꓳ꓿ ꓠꓬꓲꓸ ꓠꓬꓲ ꓕꓲ ꓠꓬꓲ ꓡꓰ ꓕꓲ ꓠꓬꓲ ꓪꓽ ꓘꓴˍ ꓠꓬ ꓪꓴ-ꓢ ꓗꓴꓷꓼ ꓣꓳꓽ ꓠꓯꓸꓼ ꓗꓪ ꓛꓲ ꓡ ꓠꓹ ꓟ ꓪꓽ ꓘꓴˍ ꓟ ꓥ ꓡꓳ꓿ ꓖꓳ ꓡꓱ ꓪꓴ-ꓢ ꓗꓴꓷꓼ ꓣꓳꓽ ꓠꓯꓸꓼ ꓗꓪ ꓛꓲ ꓡ ꓠꓹ ꓟ ꓪꓽ ꓘꓴˍ ꓟ ꓠꓬ ꓙꓳꓺ ꓓꓴ ꓟꓽ ꓥ꓿ ꓟꓴꓽ ꓗꓪ ꓗꓴꓷꓼ ꓗꓪ ꓛꓲ ꓠꓹ ꓟ ꓐꓲ ꓶ ꓥ ꓡꓳ꓿ ꓠꓬꓲꓸ ꓠꓬꓲ ꓕꓱ ꓟ ꓠꓻ ꓐ ꓢ ꓟꓹ ꓟ 666 ꓔꓯ ꓣꓱꓽˍ ꓟ ꓚꓱꓹ ꓔꓯ ꓟꓳꓸ ꓛꓳꓽ ꓠꓬꓲ ꓠꓬ ꓢ ꓫꓵꓽ ꓙꓳˍ ꓥ ꓐꓰ ꓕꓱ ꓡꓱ ꓐꓯˍ ꓡꓳ꓿ ꓓꓽ ꓪꓴꓸ ꓕꓲ ꓫꓵꓽ ꓠꓬ ꓢꓲꓽ ꓫꓬ ꓕꓶꓽ ꓗꓪ ꓐꓯ ꓔ ꓟ ꓡꓰ ꓐꓰ ꓕꓲ ꓡꓰ꓾ ꓬꓲ ꓚꓰ ꓪꓴꓸ ꓕꓶꓽ ꓗꓪ ꓐꓯ ꓔ ꓟ ꓡꓰ ꓐꓰ ꓕꓲ ꓡꓰ꓾ ꓪꓴ-ꓢ ꓠꓬ ꓠꓽ ꓛꓳꓼ ꓠꓬꓲ ꓕꓯ ꓟꓲ ꓠꓯ ꓞꓳ ꓤ ꓔꓯ ꓚꓰꓼ ꓔ ꓡꓳ꓿ ꓖꓳ ꓟ ꓪꓴꓸ ꓠꓬꓲ ꓠꓲ ꓛꓳꓼ ꓠꓬ ꓟꓲ ꓠꓯ ꓞꓳ ꓤ ꓐꓯˍ ꓟ ꓬꓲ ꓟꓸ ꓟꓲꓽ ꓥ ꓡꓳ꓿ ꓖꓳ ꓟ ꓠꓬ ꓟꓽ ꓐꓲ ꓜꓲꓼˍ ꓟ ꓐꓯˍ ꓟ ꓬꓲ ꓟꓸ ꓟꓲꓽ ꓥ ꓪ꓿ ꓪꓴ-ꓢ ꓡꓰ ꓚꓰꓼ ꓔ ꓟ ꓔꓯ ꓟꓶ ꓢꓴ ꓐꓯˍ ꓟ ꓬꓲ ꓟꓸ ꓟꓲꓽ ꓥ ꓪ꓿ ꓟꓽ ꓚꓰꓼ ꓕꓯ ꓠꓬ ꓟꓽ ꓔꓬ ꓟ ꓥ ꓟ ꓪꓴꓸ ꓠꓬꓲ ꓠꓲ ꓐꓲ ꓜꓲꓼˍ ꓟ ꓟꓽ ꓙꓳˍ ꓟ ꓥ ꓡꓳ꓿ ꓖꓳ ꓟ ꓐꓰ ꓟꓽ ꓪꓽ ꓡꓲꓽ ꓧꓳ ꓟꓽ ꓫꓱꓹ ꓡꓲꓽ ꓧꓳˍ ꓟ ꓠꓬ ꓠꓻ ꓐ ꓫꓵꓽ ꓥ ꓡꓳ꓿ ꓫꓵꓽ ꓠꓬ ꓡꓰ ꓥ ꓐꓯ ꓠꓬ ꓫꓵꓽ ꓠꓬꓲ ꓕꓯ ꓐꓲ ꓜꓲꓼ ꓡꓰˍ ꓟ ꓐꓯˍ ꓟ ꓥ ꓪ꓿ ꓮ ꓡꓲꓳ ꓐꓯ ꓠꓬ ꓪꓴ-ꓢ ꓚꓰꓼ ꓔ ꓟ ꓠꓬ ꓠꓽ ꓫꓵꓽ ꓠꓬꓲ ꓕꓯ ꓓꓳ ꓡꓰꓳ꓾ ꓐꓲ ꓜꓲꓼ ꓡꓰꓳ꓿ ꓖꓳ ꓟ ꓪꓴꓸ ꓠꓬꓲ ꓠꓲ ꓖꓳ ꓕꓲ ꓠꓬꓲ ꓠꓬ ꓪꓴ-ꓢ ꓦꓬꓼ ꓠꓬꓲ ꓥ ꓪ꓾ ꓠꓽ ꓦꓬꓼ ꓠꓬꓲ ꓥ ꓪ꓾ ꓢꓲ ꓒꓽ ꓦꓬꓼ ꓠꓬꓲ ꓥ ꓪ꓿ ꓖꓳ ꓟ ꓠꓬ ꓐꓲ ꓜꓲꓼˍ ꓟ ꓐꓯˍ ꓟ ꓥ ꓪ꓿ ꓖꓳ ꓟ ꓪꓴꓸ ꓠꓬꓲ ꓠꓲ ꓫꓵꓽ ꓐꓯˍ ꓟ ꓠꓬ ꓐꓲ ꓜꓲꓼˍ ꓟ ꓥ ꓡꓳ꓿ ꓬꓲ-ꓢ-ꓬ ꓕꓳ ꓶ 6 ꓕꓱ 1 ꓝꓲꓸ ꓗꓪ ꓐꓰ 3 ꓝꓲꓸ ꓗꓪ 6 ꓠꓬꓲ ꓠꓬ ꓢꓲꓽ ꓫꓬ ꓢꓲꓽ ꓫꓬ ꓟꓴꓽ ꓗꓪ ꓗꓴꓷꓼ ꓗꓪ ꓟ ꓕꓲ ꓞꓲꓼ ꓕꓲ ꓑ ꓪꓴ-ꓢ ꓠꓬ ꓢꓲꓽ ꓫꓬ ꓐꓰ ꓕꓱ ꓡꓱ ꓐꓳ ꓔ ꓡꓳ꓿ ꓕꓱ ꓟ ꓠꓬ ꓢꓲꓽ ꓫꓬ ꓢꓲꓽ ꓫꓬ ꓢ ꓘꓶꓽ ꓥ ꓟ ꓪꓴꓸ ꓠꓬꓲ ꓠꓲ ꓫꓵꓽ ꓢ ꓟꓸ 777 ꓐꓯˍ ꓟ ꓠꓬ ꓪꓴ-ꓢ ꓬꓲ ꓠꓻ ꓐꓽ ꓥ ꓡꓳ꓿ ꓖꓳ ꓟ ꓪꓴꓸ ꓠꓬꓲ ꓠꓲ ꓞꓳ ꓤ ꓠꓻ ꓐꓽ ꓐꓯˍ ꓟ 666 ꓠꓬ ꓪꓴ-ꓢ ꓡꓰ ꓐꓰ ꓟꓽ ꓙꓲˍ ꓟ ꓠꓯꓸꓼ ꓗꓪ ꓟꓽ ꓓ ꓟꓴ ꓖꓴ ꓡꓰˍ ꓟ ꓠꓲꓽ ꓪꓸ ꓔꓲ ꓢ-ꓓꓯ ꓐꓲ ꓜꓲꓼˍ ꓟ ꓟꓽ ꓙꓳˍ ꓟ ꓠꓲꓽ ꓪꓸ ꓔꓲ ꓢ-ꓓꓯ ꓖꓳ ꓡꓱ ꓥ ꓟꓲ ꓠꓲꓽ ꓪꓸ ꓔꓲ ꓢ-ꓓꓯ ꓠꓯꓸꓼ ꓗꓪ ꓟꓽ ꓓ ꓪꓴꓽ ꓖꓴ ꓡꓰˍ ꓟ ꓠꓻ ꓐꓽ 666 ꓗꓷ ꓡꓰ ꓓꓴ ꓟ ꓥ ꓪ꓿ ꓪꓴ-ꓢ ꓐꓰ ꓟꓸ ꓡꓲꓽ ꓟꓲ ꓪꓴ-ꓢ ꓐꓰ ꓟꓽ ꓪꓽ ꓡꓲꓽ ꓧꓳ ꓟꓽ ꓫꓱꓹ ꓡꓲꓽ ꓧꓳ ꓪꓴ-ꓢ ꓥ ꓟꓲ 777 ꓠꓬ ꓐꓲ ꓜꓲꓼ ꓡꓰˍ ꓟ ꓖꓳ ꓟ ꓐꓲ ꓜꓲꓼ ꓡꓰˍ ꓟ ꓐꓰ ꓟꓸ ꓡꓲꓽ ꓟꓲ ꓠꓬ 666 ꓥ ꓡꓳ ꓐꓰ ꓕꓱ ꓡꓰ ꓣꓱꓽ ꓡ ꓟ ꓥ ꓐꓷ꓿ ꓫꓸ ꓙꓵ ꓟꓶꓽ ꓙꓵ ꓔꓬ ꓟ ꓟꓲ ꓠꓯ ꓞꓳ ꓤ ꓔꓯ ꓚꓱꓹ ꓙ ꓠꓹ ꓟ ꓢꓲ ꓒꓽ ꓬꓰ-ꓢꓴ ꓠꓬ ꓟꓲ ꓠꓯ ꓗꓪ ꓬꓯꓼ ꓡꓳ꓿ ꓖꓳ ꓟ ꓡꓰ ꓐꓰ ꓕꓲ ꓡꓰ ꓠꓲꓽ ꓪꓸ ꓔꓲ ꓢ-ꓓꓯ ꓥ ꓟꓲ ꓟꓲ ꓠꓯ ꓞꓳ ꓤ ꓡꓰ ꓐꓰ ꓢꓲ ꓒꓽ ꓬꓰ-ꓢꓴ ꓔꓯ ꓔꓳꓹ ꓢꓴ ꓟꓸ ꓡꓲꓽ ꓟꓲ ꓐꓯ ꓥꓴ ꓐꓯ ꓠꓬ ꓒꓳꓹ ꓔꓴ ꓢꓴ ꓗꓶꓸ ꓢꓴ ꓕꓲ ꓣꓳˍ ꓡꓰ ꓐꓰ ꓟꓲ ꓠꓯ ꓗꓪ ꓬꓯꓼ ꓡ ꓓꓴ ꓥꓳ꓿ ꓬꓲ ꓠꓬ ꓢꓲ ꓒꓽ ꓬꓰ-ꓢꓴ ꓟꓲ ꓠꓯ ꓞꓳ ꓤ ꓕꓲ ꓣꓳˍ ꓡꓰ ꓐꓰ ꓬꓯꓼ ꓡ ꓟ ꓡꓰ ꓐꓰ ꓕꓲ ꓡꓰ ꓬꓲ ꓠꓬ ꓚꓱꓹ ꓢꓲ ꓒꓽ ꓟꓯ-ꓫꓲ-ꓬ ꓥ ꓪ ꓐꓯ ꓢꓲ ꓠꓲ ꓬꓯꓼ ꓡ ꓓꓴ ꓥꓳ꓿ ꓬꓲ ꓠꓬ ꓗꓶꓸ ꓢꓴ ꓢꓲ ꓒꓽ ꓬꓰ-ꓢꓴ ꓖꓳ ꓕꓲ ꓣꓳ ꓔꓯ ꓙꓵꓻ ꓠꓹ ꓟ ꓐꓱ ꓶ ꓠꓬꓲꓽ ꓣꓳ ꓕꓲ ꓣꓳ ꓠꓬ ꓢꓲꓽ ꓫꓬ ꓟ ꓦ ꓡꓰ ꓐꓰ ꓬꓯꓼ ꓡ ꓢꓲ ꓗꓶꓸ ꓢꓴ ꓢꓲ ꓒꓽ ꓬꓰ-ꓢꓴ ꓔꓯ ꓔꓳꓹ ꓢꓴ ꓖꓳ ꓕꓲ ꓣꓳ ꓔꓯ ꓚꓵ ꓚꓵ ꓢꓲ ꓒꓽ ꓬꓰ-ꓢꓴ ꓥ ꓐꓰ ꓮ ꓕꓯꓽ ꓥ ꓟꓲ ꓟꓸ ꓔ ꓟ ꓬꓲꓻ ꓡ ꓓꓴ ꓥꓳ꓿ ꓖꓳ ꓡꓱ ꓢꓲ ꓠꓬꓲ ꓟꓽ ꓠ ꓠꓹ ꓢꓴ ꓔꓯ ꓠꓬ ꓢꓰꓼˍ ꓟ ꓫꓸ ꓙꓵˍ ꓟ ꓬꓲꓻ ꓡ ꓓꓴ ꓥꓳ ꓐꓰ ꓕꓱ ꓡꓱ ꓐꓯˍ ꓡꓳ꓿ 666 ꓔꓯ ꓣꓱꓽˍ ꓟ ꓠꓬꓲꓽ ꓫꓵꓽ ꓕꓲ ꓫꓵꓽ ꓠꓬ ꓮ ꓡꓲ ꓥ ꓐꓯˍ ꓠꓬ ꓢꓳ-ꓡꓳ-ꓟꓳ ꓪꓸ ꓔꓲ ꓠꓬ ꓫꓵꓻ ꓗꓶꓸ 666 ꓗꓶꓸ ꓪ ꓡꓰ ꓕꓯ ꓪꓴ-ꓢ ꓔꓯ ꓟꓲ ꓡꓰ ꓢꓷ ꓟꓽ ꓙꓲˍ ꓟ ꓜꓽ ꓟꓶ ꓜꓽ ꓐꓴˍ ꓐꓰ ꓮꓸ ꓟꓴꓽ ꓕꓱ ꓡꓱ ꓫꓵꓽ ꓙꓶꓽ ꓤ ꓟ ꓞꓲˍ ꓐꓰ ꓒꓴ ꓤ ꓫꓵꓻ ꓤ ꓔꓯ ꓟꓬꓽ ꓠꓬꓲ ꓠꓲꓹ ꓟ ꓐ ꓡꓰ ꓢꓲ ꓪꓴ-ꓢ ꓔꓯ ꓟꓲ ꓡꓰˍ ꓟ ꓗꓷ ꓡꓰˍ ꓡꓳ ꓐꓰ ꓕꓲ ꓪꓸ ꓔꓲ 10 ꓕꓱ 14 ꓝꓲ ꓚ ꓟꓲꓽ 9 ꓕꓱ 13 ꓝꓲ ꓗꓪ ꓕꓱ ꓡꓱ ꓐꓯ ꓔ ꓐꓷ꓿ ꓖꓳ ꓟ ꓪꓴꓸ ꓠꓬꓲ ꓠꓲ ꓬꓲ-ꓢꓷ-ꓡꓰ ꓡ ꓞꓳ ꓐꓴ ꓠꓬ 666 ꓔꓯ ꓠꓬ ꓟꓽ ꓙꓲˍ ꓟ ꓠꓯꓸꓼ ꓗꓪ ꓛꓲ ꓡꓰˍ ꓟ ꓐꓬꓺ ꓡꓰˍ ꓟ ꓠꓯꓸꓼ ꓗꓪ ꓛꓲ ꓡꓰˍ ꓟ ꓐꓯˍ ꓟ ꓬꓲ ꓟꓸ ꓟꓲꓽ ꓔꓯ ꓣꓱꓽ ꓔ ꓟ ꓥ ꓐꓷ꓿ ꓝꓮꓲ ꓕꓲ ꓟ ꓠꓬ ꓮꓸ ꓫꓵ ꓥ ꓐꓯˍ ꓠꓬ ꓦꓲ-ꓐꓱ-ꓣꓴ ꓕꓶꓽˍ ꓐꓰ ꓦꓲ-ꓡꓲ ꓕꓶꓽ ꓖꓶ-ꓡꓲ ꓕꓶꓽ ꓗꓪ ꓠꓬ ꓮ ꓡꓲꓳ ꓫꓵꓽ ꓐꓯˍ ꓥ ꓐꓯˍ ꓠꓬ ꓬꓲ ꓪꓽ ꓐꓳˍ ꓟ ꓕꓶꓽ ꓞꓳ ꓠꓯꓸꓼ ꓗꓪ ꓕꓱ ꓟ ꓕꓶꓽ ꓞꓳ ꓔꓯ ꓝꓸ ꓢꓲ ꓐꓳ ꓕꓯ ꓠꓬ ꓵ ꓖꓴ ꓟꓽ ꓓ ꓟ ꓐꓯˍ ꓟ ꓬꓲ ꓟꓸ ꓟꓲꓽ ꓮꓽ ꓟꓬꓹ ꓙꓳˍ ꓟ ꓔꓯ ꓐꓳ ꓐ ꓡ ꓡꓳ꓿ ꓖꓳ ꓡꓱ ꓠꓬꓲ ꓵ ꓖꓴ ꓟꓽ ꓓ ꓟ ꓐꓯˍ ꓟ ꓕꓱ ꓟ ꓔꓯ ꓠꓬ 666 ꓐꓰ ꓕꓱ ꓡꓱ ꓐꓯˍ ꓐꓷ꓿ ꓖꓳ ꓡꓱ ꓠꓬꓲ 666 ꓕꓱ ꓟ ꓠꓬ ꓟꓽ ꓙꓲˍ ꓟ ꓠꓯꓸꓼ ꓗꓪ ꓛꓲ ꓡꓰ ꓝꓲˍ ꓟ ꓐꓯˍ ꓟ ꓬꓲ ꓟꓸ ꓟꓲꓽ ꓙꓳˍ ꓟ ꓥ ꓢꓲ ꓟꓲ-ꓫꓲ-ꓬ ꓐꓯˍ ꓟ ꓬꓲ ꓟꓸ ꓟꓲꓽ ꓙꓳˍ ꓟ ꓥ ꓡꓳ ꓐꓰ ꓕꓱ ꓡꓱ ꓐꓯ ꓔ ꓡꓳ꓿ 666 ꓐꓯˍ ꓟ ꓠꓬ ꓢꓳ ꓔꓯ ꓮꓽ ꓔꓳ ꓐꓯ ꓟꓽ ꓓ꓾ ꓢꓳ ꓔꓯ ꓠ ꓐꓽ ꓕꓲ ꓟ ꓖꓶ ꓟꓽ ꓓ꓿ ꓕꓱ ꓡꓱ ꓐꓯ ꓢꓴ ꓠꓬ ꓢꓲ ꓒꓽ ꓬꓰ-ꓢꓴ ꓔꓯ ꓔꓳꓹ ꓢꓴ ꓥ ꓡꓳ ꓐꓰ ꓢꓲ ꓫꓬ ꓕꓶꓽ ꓗꓪ ꓕꓱ ꓡꓱ ꓐꓯ ꓔ ꓡꓳ꓿ ꓮ ꓡꓲꓳ ꓐꓯ ꓠꓬ 666 ꓠꓲꓽ ꓪꓸ ꓔꓲ ꓢ-ꓓꓯ ꓠꓬ ꓕꓱ ꓡꓱ ꓐꓯ ꓡ ꓥꓳ꓿ ꓥꓪ ꓠꓬ ꓢꓲ ꓒꓽ ꓬꓰ-ꓢꓴ ꓥ ꓐꓯ ꓢꓲ ꓗꓶꓸ ꓢꓲ ꓡ ꓢꓴ ꓖꓳ ꓕꓲ ꓣꓳ ꓠꓬ ꓕꓱ ꓡꓱ ꓐꓯ ꓡ ꓓꓴ ꓥꓳ꓿ ꓠꓴ ꓔꓯ ꓚꓳꓽ ꓡ ꓓꓴ ꓥꓳ꓿ ꓠꓴ ꓔꓯ ꓙꓴꓻ ꓡꓰ ꓠ ꓐꓯ ꓡ ꓓꓴ ꓥꓳ꓿ ꓬꓲ ꓗꓲꓸ ꓠꓬꓲꓸ ꓢꓲ ꓗꓪ ꓕꓽ ꓛꓳ ꓐꓰ ꓕꓱ ꓡꓱ ꓐꓯˍ ꓡꓳ꓿ ꓖꓳ ꓡꓱ ꓠꓬꓲ ꓚꓳꓽ ꓢꓲ ꓐꓯ ꓡ ꓢꓴ ꓗꓶꓸ ꓢꓲ ꓐꓯ ꓡ ꓢꓴ ꓖꓳ ꓕꓲ ꓣꓳ ꓔꓯ ꓠ ꓠꓹ ꓟꓽ ꓓ ꓐꓰ ꓕꓱ ꓡꓱ ꓐꓯˍ ꓡꓳ꓿ ꓣꓳ ꓔꓯ ꓪꓴ-ꓢ ꓡꓰ ꓙꓽ ꓜꓲꓼ ꓠꓲꓹ ꓢꓷꓸ ꓠꓲꓹ ꓖꓶ ꓔ ꓡꓳ꓿ ꓕꓱ ꓟ ꓠꓬ ꓔꓱꓹ ꓥ ꓟꓽ ꓔꓱꓹ ꓥ ꓐꓰ ꓓꓵꓽ ꓙꓽ ꓠꓬꓲ ꓔ ꓥ꓿ ꓠꓬꓲꓸ ꓠꓬꓲ ꓟꓲ ꓠꓯ ꓗꓪ ꓒꓬꓱꓼ ꓔꓬ ꓟ ꓗꓳ-ꓪꓲ ꓠꓻ ꓫꓵꓽ ꓕꓱ ꓟ ꓔꓯ ꓕꓲ ꓐꓱ ꓠꓬ ꓓꓳꓽ ꓪꓴ ꓥ꓾ ꓓꓳꓽ ꓪꓴ ꓠ ꓐꓽ ꓥ꓿ ꓕꓱ ꓟ ꓐꓲ ꓶ ꓟꓽ ꓒꓬꓱꓼ ꓡ ꓠꓹ ꓟ ꓗꓽ ꓕꓸ ꓠꓹ ꓟ ꓟꓬ ꓞꓲꓼ ꓥ ꓟꓲ ꓕꓴ ꓟꓽ ꓓ꓿ ꓮ ꓡꓲꓳ ꓐꓯ ꓠꓬ ꓟꓬ ꓞꓲꓼ ꓖꓳ ꓟ ꓠꓬ ꓓꓳꓽ ꓪꓴ ꓠ ꓐꓽ ꓗꓪ ꓐꓰ ꓡꓻˍ ꓟ ꓥ ꓡꓳ ꓐꓯ ꓢꓲ ꓠꓲ ꓕꓲ ꓐꓱ ꓠꓬ ꓟꓽ ꓕꓴ ꓢꓴ ꓙꓳˍ ꓡꓳ꓿ ꓟꓬ ꓞꓲꓼ ꓟꓽ ꓗꓸ ꓢꓴ ꓙꓳˍ ꓡꓳ꓿ ꓕꓱ ꓟ ꓠꓬ ꓮꓸ ꓫꓵ ꓔꓯ ꓐꓯˍ ꓥ ꓐꓯ ꓠꓬ ꓠꓬꓲꓸ ꓠꓬꓲ ꓠꓴ ꓓꓵꓽ ꓙꓽ ꓠꓬꓲ ꓠꓴ ꓔꓯ ꓟꓬ ꓞꓲꓼ ꓗꓸ ꓟꓽ ꓛꓱꓼ ꓡꓰ ꓠ ꓐꓯˍ ꓟ ꓠꓬ ꓙꓴꓻ ꓡꓰ ꓠ ꓐꓯˍ ꓟ ꓠꓬ ꓢꓲ ꓒꓽ ꓬꓰ-ꓢꓴ ꓔꓯ ꓔꓳꓹ ꓢꓴ ꓐꓯˍ ꓟ ꓮꓠ-ꓔꓲ-ꓘ-ꓣꓲ-ꓢꓲ ꓐꓯˍ ꓟ ꓥꓪ ꓠꓬ ꓢꓲ ꓒꓽ ꓬꓰ-ꓢꓴ ꓥ ꓡꓳ ꓐꓯ ꓢꓲ ꓗꓶꓸ ꓢꓷꓸ ꓡ ꓟ ꓖꓳ ꓕꓲ ꓣꓳ ꓥ ꓡꓳ ꓐꓰ ꓕꓱ ꓡꓱ ꓐꓯˍ ꓡꓳ꓿ ꓖꓳ ꓡꓰ ꓠꓴ ꓔꓯ ꓙꓴꓻ ꓡꓰ ꓠ ꓐꓯ ꓡ ꓓꓴ ꓥꓳ ꓐꓰ 2 ꓬꓳ-ꓦ 1 ꓕꓱ 18 ꓝꓲꓸ 19 ꓝꓲꓸ ꓗꓪ ꓐꓯ ꓔ ꓟ ꓔꓯ ꓣꓳ ꓛꓳꓽ ꓠꓬꓲ ꓓꓴ ꓬꓰ ꓡꓯ꓿ ꓖꓳ ꓡꓱ ꓠꓬꓲ ꓗꓶꓸ ꓢꓷꓸ ꓐꓯ ꓢꓷꓸ ꓚꓳꓽ ꓔ ꓟ ꓔꓯ ꓠꓴ ꓕꓽ ꓚ꓿ ꓖꓳ ꓟ ꓠꓬ ꓠꓴ ꓔꓯ ꓐꓬ ꓡꓰˍ ꓟ ꓠꓯꓸꓼ ꓗꓪ ꓛꓲ ꓡꓰ ꓝꓲ ꓓꓴ ꓥꓳ꓿ ꓠꓴ ꓓꓵꓽ ꓙꓽ ꓠꓬꓲ ꓪꓴꓸ ꓠꓶꓸ ꓗꓪ ꓐꓰ ꓓꓵꓽ ꓙꓽ ꓠꓬꓲ ꓪꓴ-ꓢ ꓡꓰ ꓖꓶ ꓔ ꓟ ꓙꓽ ꓜꓲꓼ ꓠꓲꓹ ꓗꓪ ꓐꓰ ꓓꓵꓽ ꓙꓽ ꓢꓷꓸ ꓕꓱ ꓟ ꓠꓬ ꓙꓲˍ ꓟ ꓙꓲˍ ꓟ ꓔꓯ ꓠꓴ ꓓꓵꓽ ꓙꓽ ꓞꓰꓻ ꓔ ꓟ ꓥ ꓡꓳ꓿ ꓖꓳ ꓕꓲ ꓘꓳꓸ ꓗꓪ ꓟꓽ ꓛꓲ ꓡꓰ ꓠꓹ ꓟ ꓬꓰ-ꓢꓴ ꓔꓯ ꓔꓳꓹ ꓢꓴ ꓐꓯˍ ꓟ ꓮꓠ-ꓔꓲ-ꓘ-ꓣꓲ-ꓢꓲ ꓐꓯˍ ꓟ ꓥꓪ ꓠꓬ ꓢꓲ ꓒꓽ ꓬꓰ-ꓢꓴ ꓥ ꓡꓳ ꓐꓯ ꓢꓲ ꓡꓻˍ ꓟ ꓖꓳ ꓕꓲ ꓣꓳ ꓔꓯ ꓕꓽ ꓚ꓿ ꓖꓳ ꓟ ꓠꓬ ꓗꓶꓸ ꓔ ꓟ ꓖꓳ ꓕꓲ ꓣꓳ ꓠꓬ ꓚꓳꓽ ꓔ ꓟ ꓖꓳ ꓕꓲ ꓣꓳ ꓠꓬ ꓙꓴꓻ ꓡꓰ ꓝꓲˍ ꓟ ꓖꓳ ꓕꓲ ꓣꓳ ꓠꓬ ꓢꓲ ꓒꓽ ꓬꓰ-ꓢꓴ ꓟꓽ ꓥ꓾ ꓙꓲꓻ ꓢꓲ ꓒꓽ ꓟꓽ ꓥ ꓐꓰ ꓕꓱ ꓡꓱ ꓐꓯˍ ꓟ ꓔꓯ ꓮ ꓕꓯ ꓥ ꓟꓲ ꓣꓳ ꓠꓲꓹ ꓟ ꓗꓪ ꓐꓰ ꓙ ꓟꓶ ꓞꓰꓽ ꓢꓲ ꓠꓲ ꓛꓳꓼ ꓦ ꓛꓳꓼ ꓞꓲ ꓛꓳꓼ ꓔꓯ ꓮ ꓡꓲ ꓢꓷꓸ ꓘꓳ ꓣꓴ ꓔꓯ ꓐꓯˍ ꓟ ꓔꓯ ꓠꓲꓹ ꓟ ꓠꓯꓸꓼ ꓗꓪ ꓗꓷ ꓔ ꓓꓴ ꓬꓰ ꓡꓯ꓿